ꓮꓽ ꓙꓵ ꓢꓴ ꓧꓪ ꓧꓪ ꓠꓬꓲ ꓠꓬꓲ ꓟ ꓢꓲ ꓫꓬ ꓕꓴ ꓗꓪ ꓮ ꓡꓲ ꓐꓲ ꓐꓯ ꓔ ꓐꓯ ꓠꓬ ꓢꓴ ꓔꓯ ꓝꓴꓲ ꓓꓰꓽ ꓟ ꓝꓴꓲ ꓧꓪ ꓟ ꓕꓱ ꓡꓱ ꓬꓰ ꓟ ꓓ ꓐꓲ ꓐꓯ ꓔ ꓟ ꓥ ꓡꓳ꓿ ꓕꓱ ꓡꓱ ꓢꓴ ꓔꓯ ꓝꓴꓲ ꓓꓰꓽ ꓝꓴꓲ ꓧꓪ ꓕꓱ ꓡꓱ ꓬꓰ ꓠꓬ ꓣꓳ ꓚꓲ ꓛꓬ ꓐꓱ ꓶ ꓥ ꓟꓲ ꓮꓸ ꓫꓵ ꓡꓰ ꓙꓲ ꓖꓴ ꓟ ꓙꓳ ꓐꓲ ꓐꓯ ꓔ ꓡꓳ꓿ ꓟꓲ ꓠꓯ ꓗꓪ ꓝꓴꓲ ꓟ ꓙꓳ ꓢꓴ ꓕꓲ ꓣꓳ ꓥ ꓟꓲ ꓟ ꓙꓳ꓿ ꓮ ꓟꓬ ꓗꓪ ꓛꓲ ꓓꓻ ꓢꓴ ꓢꓷꓸ ꓢꓴ ꓗꓴꓸ ꓢꓴ ꓟꓽ ꓢꓷꓸ ꓢꓴ ꓥ ꓡ ꓐꓰ ꓡꓰ ꓝꓴꓲ ꓙꓳ ꓟ ꓟꓲ ꓠꓯ ꓞꓳ ꓤ ꓥ ꓡꓳ꓿ ꓖꓳ ꓡꓱ ꓔ ꓟ ꓪꓴꓸ ꓠꓬꓲ ꓣꓳ ꓡꓰ ꓫꓸ ꓕꓱ ꓗꓷ ꓟ ꓫꓸ ꓪ ꓕꓲ ꓘꓶꓽ ꓗꓪ ꓐꓰ ꓢꓴ ꓠꓻ ꓓꓴ ꓡꓰ ꓠꓽ ꓕꓽ ꓬꓰ ꓐꓰ ꓠꓬꓲꓸ ꓠꓬꓲ ꓟ ꓢꓲ ꓫꓬ ꓕꓳ ꓶ ꓗꓪ ꓐꓰ ꓢꓷ ꓪ ꓓꓻ ꓟ ꓥ ꓡꓳ꓿ ꓡꓴꓽ ꓘꓹ ꓕꓳ ꓶ 6 ꓕꓱ 39 ꓝꓲ ꓗꓪ ꓐꓰ 42 ꓝꓲ ꓗꓪ ꓛꓲ ꓬꓲ ꓡꓲ ꓝꓮꓲ ꓔꓯ ꓥꓳ ꓣꓱꓽ ꓢꓲ ꓟꓬ ꓔꓶ ꓠꓬ ꓟꓬ ꓔꓶ ꓔꓯ ꓙ ꓖꓴ ꓧꓳꓽ ꓢꓴ ꓬꓰ ꓐ ꓡ ꓡ꓿ ꓖꓳ ꓡꓱ ꓬꓰ ꓠꓬ ꓠꓬꓲꓽ ꓣꓳ ꓡꓱꓸꓼ ꓟꓲ ꓘꓴ ꓗꓪ ꓕꓲ ꓓꓴꓽ ꓡꓰ ꓥꓳ ꓟꓽ ꓥ ꓡ꓿ ꓢꓳ ꓢꓴ ꓠꓬ ꓟꓸ ꓒ ꓓꓯꓽ ꓢꓲ ꓟꓽ ꓪꓴꓽ꓿ ꓢꓳ ꓗꓴꓸ ꓡꓰ ꓢꓴ ꓮꓽ ꓙꓵ ꓠꓽ ꓬꓲ ꓟꓸ ꓒ ꓡꓰ ꓐꓰ ꓕꓲ ꓡꓬ ꓒꓬꓱꓼ ꓡ ꓥꓳ꓿ ꓮꓸ ꓫꓵ ꓪꓴꓸ ꓠꓬꓲ ꓠꓴ ꓠꓬ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓱꓸ ꓛꓵꓽ ꓔꓯ ꓡꓳꓸ ꓔ ꓢꓲ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓟꓽ ꓓꓴꓽ ꓙꓽ ꓠꓬꓲˍ ꓡ꓿ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓟꓽ ꓟꓳꓼ ꓠꓬꓲ ꓠꓴ ꓬꓲꓼ ꓠꓴ ꓠꓬꓲ ꓔꓯ ꓥꓪ ꓠꓬꓲ ꓤꓳ ꓠꓴ ꓟꓬ ꓢꓶꓽ ꓗꓪ ꓓꓯꓹ ꓟ ꓑꓱꓸ ꓛꓵꓽ ꓥꓪ ꓔꓯ ꓗꓳꓸ ꓝꓲ ꓡꓰ ꓐꓰ ꓮ ꓡꓲ ꓐꓯ ꓔ ꓢꓰꓽ꓿ ꓠꓲꓹ ꓟ ꓠꓴꓽ ꓔꓱꓹ ꓣꓱꓽ ꓢꓴ ꓐꓴ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓧꓶꓸ ꓕꓯ ꓣꓳꓽ ꓦ ꓗꓷ꓿ ꓖꓳ ꓗꓸ ꓠꓯꓸ ꓢꓲ ꓡꓰ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓱꓸ ꓛꓵꓽ ꓗꓳꓸ ꓠꓹ ꓟ ꓠꓴ ꓠꓬ ꓫꓵꓽ ꓫꓬ ꓡꓰ ꓟꓳꓻˍ ꓥꓳ ꓐꓯ ꓖꓶˍ ꓡꓳ꓿ ꓮ ꓟꓳ ꓱꓽ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿